ꓮꓽ ꓙꓵ ꓢꓴ ꓔꓯ ꓧꓪꓸ ꓧꓪ꓿ ꓠꓬꓲꓸ ꓠꓬꓲ 10 ꓦ ꓟ 11 ꓠꓬꓲ 2020 ꓘꓳꓼ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓟ-ꓕꓲ ꓕꓳ ꓶ 22 ꓕꓱ 1 ꓝꓲꓸ ꓗꓪ ꓐꓰ 14 ꓝꓲꓸ ꓗꓪ ꓛꓲ ꓟꓸ ꓢꓲꓽ ꓥꓳ꓿ ꓬꓰ-ꓢꓴ ꓠꓬ ꓝꓮꓲ ꓔꓯ ꓥꓳꓽ ꓡꓰ ꓬꓲ ꓪꓽ ꓔꓯ ꓕꓱ ꓡꓱ ꓐꓯˍ ꓡꓳ꓿ ꓟꓴꓽ ꓗꓪ ꓗꓴꓷꓼ ꓠꓬ ꓪꓸ ꓔꓲ ꓕꓲ ꓣꓳ ꓡꓰ ꓬꓲ ꓤ ꓐꓱ ꓶ ꓤ ꓟꓶ ꓝꓴ ꓑꓮꓲ ꓕꓲ ꓟ ꓬꓲ ꓖꓶˍ ꓟ ꓡꓰ ꓐꓰ ꓗꓹ ꓡꓳ꓿ ꓤ ꓟꓶ ꓝꓴ ꓑꓮꓲ ꓗꓪ ꓘꓴ ꓔ ꓢꓴ ꓔꓯ ꓘꓴ ꓬꓰ ꓠꓹ ꓟ ꓬꓲ ꓚꓳ ꓑꓸ ꓐꓴ ꓔꓯ ꓝꓲ ꓩꓴ ꓗꓷˍ ꓠꓬꓲ ꓘꓴ ꓔ ꓢꓴ ꓐꓴ ꓠꓽ ꓡ ꓠꓲꓹ ꓟꓽ ꓫꓵ꓿ ꓪꓸ ꓔꓲ ꓠꓬ ꓚꓳ ꓑꓸ ꓬꓲ ꓔꓱꓹ ꓬꓲ ꓕꓲ ꓧꓳꓽ ꓔꓯ ꓝꓲ ꓩꓴ ꓗꓷ ꓢꓲ ꓠꓴ ꓪꓽ ꓠꓬ ꓘꓴ ꓔ ꓢꓴ ꓐꓴ ꓔꓯ ꓑꓮꓲ ꓬꓰ ꓠꓹ ꓟ ꓙꓽ ꓖꓶ ꓓꓳ ꓡꓰꓳ꓿ ꓮꓸ ꓠꓬꓽ ꓐꓰ ꓞꓶꓸˍ ꓟ ꓜꓶꓽ ꓜꓽ ꓟꓲ ꓢꓰꓼ ꓗꓷꓳ꓿ ꓮꓸ ꓫꓵˍ ꓟꓲ ꓙꓽ ꓖꓶ ꓓꓳ ꓡꓰꓳ꓿ ꓠꓴ ꓪꓽ ꓠꓬ ꓤ ꓟꓶ ꓝꓴ ꓑꓮꓲ ꓗꓪ ꓡꓯ ꓐꓰ ꓐꓯ ꓖꓶ ꓬꓰ ꓐꓰ ꓐꓯˍ ꓡꓳ꓿ ꓖꓳ ꓡꓱ ꓥ ꓟꓲ ꓘꓴ ꓔ ꓢꓴ ꓐꓴ ꓠꓽ ꓟꓽ ꓒꓴꓽ ꓢꓲ ꓟꓲ ꓚꓱꓹ ꓟꓲ ꓙꓰˍ ꓡꓳ꓿ ꓕꓲ ꓣꓳ ꓠꓬ ꓚꓲꓸ ꓛꓬ ꓦ ꓟꓲ ꓗꓪ ꓙꓰˍ ꓡꓳ꓿ ꓕꓲ ꓣꓳ ꓠꓬ ꓶꓻ ꓡꓯꓼ ꓟꓴ ꓙꓰˍ ꓡꓳ꓿ ꓜꓰꓻ ꓞꓹ ꓢꓴ ꓐꓴ ꓠꓬ ꓚꓳ ꓑꓸ ꓐꓴ ꓔꓯ ꓣꓴꓽ ꓢꓲ ꓫꓸ ꓟꓴ ꓫꓸ ꓚꓰ ꓬꓰ ꓖꓶ ꓢꓲ ꓠꓬꓲ ꓬꓲ ꓪꓽ ꓔꓯ ꓢꓰꓼ ꓗꓷˍ ꓡꓳ꓿ ꓪꓸ ꓔꓲ ꓠꓲꓹ ꓟ ꓦꓶ ꓠꓬꓲ ꓟꓯꓼ ꓜꓴꓽ ꓝꓲ ꓩꓴ ꓗꓷ ꓢꓲ ꓞꓳ ꓤ ꓢꓰꓼ ꓢꓴ ꓖꓳ ꓕꓲ ꓧꓳꓽ ꓟ ꓔꓯ ꓛꓴ ꓞꓰꓹ ꓡꓲ ꓝꓲ ꓢꓲ ꓠꓬꓲ ꓬꓲ ꓪꓽ ꓡꓳ ꓒꓱ ꓔꓯˍ ꓟꓲ ꓛꓴ ꓗꓷˍ ꓡꓳ꓿ ꓖꓳ ꓕꓯ ꓪꓸ ꓔꓲ ꓡꓰ ꓬꓲ ꓚꓳ ꓑꓸ ꓐꓴ ꓔꓯ ꓤ ꓟꓶ ꓝꓴ ꓑꓮꓲ ꓙꓽ ꓖꓶ ꓓꓳ ꓡꓰꓳ꓿ ꓖꓳ ꓡꓱ ꓥ ꓟꓲ ꓥꓪ ꓡꓰ ꓘꓴ ꓔ ꓢꓴ ꓐꓴ ꓠꓽ ꓜꓽ ꓡ ꓟꓽ ꓒꓴꓽ꓿ ꓖꓳ ꓡꓱ ꓠꓬꓲ ꓠꓴ ꓪꓽ ꓙꓰ ꓢꓲ ꓙ ꓖꓴ ꓙ ꓐꓽ ꓗꓪ ꓔꓳꓹ ꓜꓳꓽˍ ꓟ ꓡ ꓞꓳ ꓥ ꓔ ꓑꓳꓸ ꓔꓯ ꓤ ꓟꓶ ꓝꓴ ꓑꓮꓲ ꓗꓪ ꓘꓴ ꓔꓯꓹ ꓡꓯ ꓐꓯˍ ꓡꓳ꓿ ꓚꓳ ꓑꓸ ꓖꓳ ꓕꓲ ꓧꓳꓽ ꓠꓬ ꓔꓳ ꓙꓰ ꓢꓲ ꓔꓳꓹ ꓜꓳꓽˍ ꓟ ꓡ ꓞꓳ ꓥ ꓔ ꓑꓳꓸ ꓞꓳ ꓥꓶˍ ꓐꓰ ꓞꓳ ꓙꓲ ꓮꓽ ꓙꓵ ꓔꓯ ꓘꓴ ꓜꓲꓼ ꓡ ꓠꓬꓲ ꓑꓮꓲ ꓬꓰ ꓖꓴ ꓗꓪ ꓣꓱꓽ ꓤ ꓐꓲ ꓡꓰꓳ꓿ ꓪꓸ ꓔꓲ ꓓꓴꓽ ꓡ ꓢꓲ ꓣꓱꓽ ꓤ ꓔꓯ ꓡꓳꓸ ꓠꓬꓹ ꓠꓬ ꓖꓳ ꓗꓪ ꓑꓮꓲ ꓐꓴ ꓞꓲꓽ ꓟꓽ ꓖꓪꓽ ꓔ ꓟ ꓡ ꓞꓳ ꓕꓲ ꓣꓳ ꓔꓯ ꓟꓳꓻˍ ꓡꓳ꓿ ꓗꓪ ꓛꓳꓽ ꓠꓴ ꓠꓬ ꓑꓮꓲ ꓐꓴ ꓞꓲꓽ ꓟꓽ ꓖꓪꓽ ꓖꓪꓽ ꓕꓱ ꓗꓪ ꓮ ꓡꓲ ꓓꓴꓽ ꓡ ꓡ ꓐꓰ ꓠꓽ ꓠꓬ ꓕꓯ ꓬꓲ ꓒꓳꓹ ꓖꓶ ꓓꓴ ꓟꓽ ꓙꓳ꓿ ꓖꓳ ꓕꓯ ꓪꓸ ꓔꓲ ꓠꓬ ꓬꓲ ꓔꓯ ꓣꓱꓽ ꓙ ꓢꓴ ꓐꓴ ꓔꓯ ꓞꓲ ꓛꓲ ꓡꓯꓼ ꓛꓲ ꓢꓲ ꓠꓬꓲ ꓠꓱꓸ ꓫꓱꓸˍ ꓟ ꓠꓯ ꓞꓲꓹ ꓟ ꓗꓪ ꓡꓳ ꓩꓴ ꓗꓷˍ ꓡꓳ꓿ ꓖꓳ ꓗꓪ ꓥꓴ ꓠꓬꓲ ꓢꓲꓽ ꓛꓲ ꓠꓬꓲ ꓗꓷ ꓡꓰˍ ꓡꓰˍ ꓥꓳ꓿ ꓮ ꓡꓲꓳ ꓐꓯ ꓠꓬ ꓘꓴ ꓔ ꓢꓴ ꓐꓴ ꓠꓽ ꓟꓬꓽˍ ꓟꓲ ꓢꓲ ꓔ ꓢꓴ ꓠꓽ ꓠꓲꓺˍ ꓡꓳ ꓐꓯˍ ꓡꓳ꓿ ꓮ ꓟꓶ ꓪꓴꓽ ꓗꓷˍ ꓟ ꓠꓬ ꓪꓴ-ꓢ ꓬꓲ ꓶꓼ ꓓꓳ ꓫꓴꓸ ꓓꓳ ꓗꓪ ꓐꓰ ꓥ ꓡꓳ꓿ ꓠ ꓡꓳꓹ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿